ꓠꓲꓹ ꓠꓹ ꓟ ꓮꓽ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓠꓬ ꓕꓲ ꓦꓲ ꓡ ꓞꓳ ꓐꓯˍ ꓟ ꓕꓱ ꓕꓲ ꓒꓳꓹ ꓗꓪ ꓐꓰ ꓣꓳꓽ ꓐꓽ ꓟ ꓪꓴꓽ ꓔꓯ ꓢꓷꓸ ꓙ ꓟꓳ ꓙ ꓩꓴ ꓡ ꓥꓳ꓿ ꓣꓳꓽ ꓞꓳ ꓤ ꓮꓽ ꓟꓬꓹ ꓠꓬ ꓣꓳꓽ ꓟꓲꓽ ꓬꓰˍ ꓟ ꓗꓪ ꓥ ꓡ ꓐꓰ ꓡꓰ꓾ ꓬꓲ ꓐꓽ ꓥ ꓡ ꓐꓰ ꓡꓰ꓾ ꓙꓴꓽ ꓦꓬꓻ ꓥ ꓡ ꓐꓰ ꓡꓰ ꓠꓲ ꓖꓴ ꓔ ꓥ꓾ ꓠꓲꓹ ꓟ ꓫꓵˍ ꓥ꓾ ꓬꓲꓻ ꓙ ꓖꓴ ꓔ ꓥ꓾ ꓪꓽ ꓢꓰꓽ ꓖꓴ ꓔ ꓥ꓿ ꓗꓳ ꓡꓱ ꓐꓯ ꓥ ꓟꓲ ꓣꓳꓽ ꓦꓲ ꓘꓴꓽ ꓗꓪ ꓡ ꓛꓲ ꓢꓲ ꓣꓳꓽ ꓠꓲꓹ ꓠꓹ ꓟ ꓕꓲ ꓦꓲ ꓡ ꓞꓳ ꓢꓴ ꓡꓰ ꓫꓸ ꓪ ꓣꓱꓽ ꓔꓯ ꓕꓱ ꓡ ꓕꓯ ꓣꓳꓽ ꓠꓬꓲ ꓮꓽ ꓘꓶꓸ ꓪꓴꓽ ꓧꓶˍ ꓟ ꓪꓴꓸ ꓠꓬꓲ ꓠꓲꓹ ꓢꓲꓼ ꓡ ꓡꓳ꓿ ꓮꓸ ꓚꓽ ꓠꓬ ꓙꓽ ꓟꓶ ꓗꓴꓸ ꓔ ꓟ ꓕꓱ ꓟ ꓣꓳꓽ ꓠꓲꓹ ꓗꓪ ꓙꓳˍ ꓕꓽ ꓢꓲ ꓠꓬꓲ ꓠꓲꓸ ꓑꓸ ꓮꓽ ꓙꓵ ꓠꓬ ꓠꓲꓸ ꓑꓸ ꓣꓳꓽ ꓙꓽ ꓟꓶ ꓠ ꓔ ꓟ ꓬꓲ ꓚꓴ ꓠꓬ ꓪꓴ-ꓢ ꓡꓰ ꓣꓳꓽ ꓔꓯ ꓖꓶ ꓡ ꓟ ꓥ ꓡꓳ꓿ ꓕꓱ ꓕꓲ ꓑ ꓗꓪ ꓥꓪ ꓙꓴꓽ ꓒꓯꓹ ꓕꓲ ꓣꓳ ꓡꓰ ꓬꓲ ꓢꓯꓸ ꓔꓬ ꓟ ꓕꓲ ꓜꓶ ꓗꓪ ꓔꓳꓹ ꓜꓳꓽ ꓡ ꓟ ꓟꓸ ꓟꓲ ꓕꓱ ꓟ ꓔꓯ ꓐꓯ ꓟꓸ ꓖꓶ ꓓꓴ ꓬꓰ ꓠꓲ ꓕꓲ ꓠꓬꓲ ꓙꓳˍ ꓕꓯ ꓬꓲ ꓠꓬ ꓟꓲꓽ ꓬꓰ ꓢꓲ ꓦꓲ ꓘꓴꓽ ꓗꓪ ꓡ ꓡ ꓕꓯ ꓚ ꓚꓱꓹ ꓗꓪ ꓟꓽ ꓢꓷꓸ ꓔ ꓟ ꓞꓳ ꓤ ꓛꓲ ꓣꓳ ꓗꓷ ꓠꓬ ꓙꓵꓻ ꓕꓯ ꓡꓰ ꓧꓳꓽ ꓪ꓿ ꓖꓳ ꓕꓯ ꓮ ꓠꓯ ꓥꓪ ꓟꓽ ꓟꓳꓻ ꓡꓰ ꓢꓸ ꓟ ꓥꓪ ꓔꓯ ꓗ ꓖꓶ ꓡꓰ ꓟ ꓐꓰ ꓖꓴ ꓡꓰ ꓐꓯˍ ꓡꓳ꓿ ꓬꓲ ꓔꓯ ꓟꓽ ꓢꓷꓸ ꓔ ꓟ ꓞꓳ ꓤ ꓥ ꓟꓲ ꓥꓪ ꓥ ꓟꓲ ꓥꓳꓽ ꓡꓰ ꓪ꓾ ꓥꓪ ꓔꓯ ꓥ ꓟꓲ ꓗ ꓖꓶ ꓡꓰ꓾ ꓥꓪ ꓥ ꓟꓲ ꓮꓽ ꓚꓲꓸ ꓐꓲ ꓟꓽ ꓞꓳ ꓛꓳꓽ ꓖꓲ ꓟ ꓪꓴꓸ ꓠꓬꓲ ꓕꓲ ꓡꓰ ꓗꓷ ꓡꓰ ꓫꓵꓽ ꓥ ꓐꓰ ꓕꓱ ꓡꓱ ꓐꓯˍ ꓡꓳ꓿ ꓬꓲ ꓠꓬꓲꓽ ꓫꓵꓸ ꓠꓬ ꓠꓴ ꓥ ꓗ ꓖꓶ ꓧꓳ ꓢꓲ ꓠꓬꓲ ꓦꓲ ꓘꓴꓽ ꓗꓪ ꓡ ꓡ ꓡꓳ꓿ ꓮ ꓟ ꓐꓲ ꓗꓳ ꓡꓰ ꓘꓴˍ ꓕꓯ ꓬꓲ ꓤ ꓟ ꓔꓯ ꓠꓴ ꓥ ꓑ ꓕꓲ ꓗꓪ ꓕꓽ ꓡꓰ꓾ ꓠꓴ ꓥ ꓑ ꓕꓲ ꓗꓪ ꓡ ꓠꓴ ꓔꓯ ꓥꓪ ꓠꓬꓲ ꓓꓶꓽ ꓡ ꓥꓳ ꓐꓰ ꓗꓳ ꓡꓰ ꓐꓯˍ ꓡꓳ꓿ ꓖꓳ ꓕꓯ ꓤ ꓠꓴ ꓥ ꓟꓲ ꓬꓲ ꓠꓲꓹ ꓟ ꓠꓯꓸꓼ ꓗꓪ ꓮꓽ ꓘꓶꓸ ꓗꓪ ꓛꓲ ꓠꓻ ꓙꓲ ꓡꓰ ꓢꓲ ꓠꓬꓲ ꓬꓲ ꓬꓲꓼ ꓔ ꓖꓴ ꓗꓪ ꓗꓳ ꓡꓰ ꓡ ꓖꓰ ꓪ꓿ ꓖꓳ ꓕꓯ ꓬꓲ ꓟ ꓠꓬꓲ ꓗꓳ ꓡꓰ ꓙ ꓟꓶˍ ꓡꓳ꓿ ꓥꓪ ꓮ ꓡꓲ ꓔ ꓢꓲ ꓥꓪ ꓤ ꓔꓲ ꓕꓱ ꓡꓰ ꓐꓰ ꓜꓳꓽ ꓡꓰˍ ꓟꓶ ꓐꓰ ꓗꓳ ꓡꓰ ꓐꓯˍ ꓡꓳ꓿ ꓕꓲ ꓗꓪ ꓣꓳꓽ ꓠꓲꓹ ꓠꓹ ꓟ ꓐꓽ ꓟ ꓐꓴ ꓣꓳꓽ ꓙ ꓟꓶ ꓠꓴ ꓓꓴ ꓬꓲ ꓡꓯ꓿ ꓬꓲ ꓟꓲꓽ ꓬꓰ ꓗꓪ ꓚꓳꓸ ꓠꓲ ꓡꓽ ꓡ ꓕꓯ ꓚ ꓚꓱꓹ ꓗꓪ ꓬꓲ ꓟꓽ ꓢꓷꓸ ꓔ ꓟ ꓞꓳ ꓤ ꓕꓲ ꓣꓳ ꓗꓷ ꓠꓬ ꓬꓲ ꓙꓵꓽ ꓕꓯ ꓡꓰ ꓧꓳ ꓡꓰ ꓢꓲ ꓠꓬꓲ ꓖꓳ ꓟ ꓔꓯ ꓠꓬ ꓬꓲ ꓠꓬ ꓖ ꓖꓶ ꓘꓴꓽ ꓢꓲ ꓠꓬꓲ ꓮ ꓡꓲ ꓔ ꓠꓲ ꓣꓳ ꓤ ꓕꓲ ꓣꓳ ꓔꓯ ꓠꓽ ꓖ ꓖꓶ ꓟꓽ ꓘꓴ ꓠꓲꓹ ꓢ ꓥ ꓢꓷ꓿ ꓣꓳ ꓤ ꓠꓴ ꓔꓯ ꓠꓬ ꓣꓳ ꓮ ꓐꓽ ꓟ ꓪꓴꓽ ꓠꓬ ꓮꓽ ꓘꓶꓸ ꓙꓵꓽ ꓠꓽ ꓔ ꓟ ꓥ ꓡꓳ꓿ ꓬꓲ ꓤ ꓠꓬ ꓬꓲ ꓔꓯ ꓮ ꓡꓲ ꓔ ꓢꓴ ꓠꓲ ꓘꓴꓻ ꓐꓯ ꓠꓬ ꓚ ꓚ ꓖ ꓬꓲ ꓘꓶꓽ ꓗꓪ ꓮꓽ ꓘꓶꓸ ꓐꓬꓽˍ ꓟ ꓢꓲ ꓪꓰ ꓔꓯ ꓛ ꓦ ꓟ ꓔꓯ ꓡꓳ ꓟꓳ ꓪ꓿ ꓖꓳ ꓕꓯ ꓪꓴꓸ ꓟ ꓠꓬ ꓬꓲ ꓟ ꓠꓬ ꓢꓲ ꓪꓰ ꓮꓽ ꓘꓶꓸ ꓗꓪ ꓛꓲ ꓠꓴꓽˍ ꓟ ꓪꓴꓸ ꓠꓬꓲ ꓬꓲ ꓤ ꓠꓬ ꓬꓲ ꓟ ꓐꓱ ꓶ ꓖꓴꓽ ꓠꓲꓹ ꓫꓵˍ ꓟ ꓪꓴꓸ ꓠꓬꓲ ꓬꓲ ꓟ ꓡꓽ ꓡ ꓟ ꓔꓯ ꓡꓳꓸ ꓠꓬꓲˍ ꓟ ꓥ ꓡꓳ꓿ ꓖꓳ ꓡꓱ ꓐꓯ ꓠꓬꓲˍ ꓟꓲ ꓬꓲ ꓟ ꓠꓬ ꓬꓲ ꓔꓯ ꓠꓲꓹ ꓢꓲꓼ ꓢꓲ ꓐꓯ ꓟꓶ ꓗꓷ ꓕꓽ ꓤ ꓠꓴ ꓠꓲꓹ ꓟ ꓠꓯꓸꓼ ꓗꓪ ꓮ ꓟꓬ ꓗꓪ ꓛꓲ ꓠꓲꓹ ꓟ ꓠꓽ ꓓꓴ ꓓꓴꓽ ꓙꓽ ꓫꓸ ꓓꓴ ꓙꓳˍ ꓡꓰˍ ꓟ ꓔꓯ ꓣꓳ ꓮ ꓐ ꓟ ꓪꓴꓽ ꓙ ꓟꓶ ꓠꓬꓲ ꓓꓴ ꓬꓲ ꓡꓯ꓿ ꓪꓴꓸ ꓡꓰ ꓔ ꓟ ꓪꓴꓸ ꓠꓬꓲ ꓣꓳ ꓠꓯꓸꓼ ꓗꓪ ꓮ ꓠꓬ ꓗꓪ ꓛꓲ ꓪꓴꓽ ꓧꓶꓸ ꓫꓵꓽ ꓙꓳˍ ꓡ ꓡ ꓐꓰ ꓡꓰ ꓠꓲ ꓣꓳ ꓦꓲ ꓘꓴꓽ ꓗꓪ ꓡ ꓛꓲ ꓠꓬ ꓣꓳ ꓔꓯ ꓦꓲ ꓡ ꓞꓳ ꓢꓴ ꓡꓰ ꓕꓱ ꓡ ꓟ ꓫꓸ ꓪ ꓔꓯ ꓠꓬ ꓮꓽ ꓛꓲ ꓐꓲ ꓠ ꓠꓹ ꓟꓽ ꓠꓲꓹ ꓢꓲ ꓢꓲ ꓣꓳ ꓖꓽ ꓖꓶ ꓧꓪ ꓠꓹ ꓔ ꓟ ꓔꓯ ꓖꓽ ꓖꓶ ꓧꓪ ꓠꓬ ꓮꓽ ꓘꓶꓸ ꓗꓪ ꓛꓲ ꓙꓲ ꓖꓴ ꓙꓳˍ ꓟ ꓥ ꓡꓳ꓿ ꓕꓽ ꓢꓲ ꓠꓬꓲ ꓬꓲ ꓟ ꓠꓬ ꓮꓽ ꓘꓶꓸ ꓗꓪ ꓛꓲ ꓟꓲ ꓟꓽ ꓙ ꓟꓶ ꓛꓲ ꓡꓰ ꓢꓲ ꓥꓪ ꓤ ꓠꓽ ꓥꓪ ꓔꓯ ꓘꓴꓻ ꓓꓴ ꓟ ꓠꓽ ꓮꓽ ꓔꓳ ꓔꓳ ꓘꓴꓻ ꓫꓵꓽ ꓠꓽ ꓟ ꓥ ꓐꓷ꓿ ꓥꓪ ꓠꓲꓹ ꓫꓵˍ ꓟ ꓢꓲ ꓪꓰ ꓕꓲ ꓟ ꓔꓯ ꓐꓰ ꓘꓴꓻ ꓟ ꓥ ꓐꓷ ꓐꓰ ꓖꓳ ꓡꓱ ꓙ ꓟꓶ ꓢꓲ ꓬꓲ ꓟ ꓠꓬ ꓬꓲ ꓟꓶꓽ ꓕꓽ ꓢꓲ ꓠꓬꓲ ꓠꓬ ꓐꓲ ꓓꓳ ꓖꓳ ꓡꓱ ꓗꓷ ꓡꓰ ꓪ꓿ ꓪꓴꓸ ꓡꓰ ꓔ ꓟ ꓪꓴꓸ ꓠꓬꓲ ꓠꓲꓹ ꓠꓵˍ ꓟ ꓮꓽ ꓐꓽ ꓟ ꓬꓲꓼ ꓤ ꓠꓬꓲ ꓤ ꓐꓴ ꓣꓳ ꓥ ꓟꓲ ꓙ ꓟꓶ ꓗꓴꓸ ꓠꓽ ꓔ ꓥꓳ꓿ ꓣꓳ ꓙ ꓟꓶ ꓗꓴꓸ ꓔ ꓕꓯ ꓢꓲ ꓠꓬꓲ ꓪꓴ-ꓢ ꓠꓲ ꓥ ꓟꓲ ꓣꓳ ꓔꓯ ꓟꓬꓽ ꓠꓬꓲ ꓐꓶꓸ ꓠꓬꓲ ꓚ ꓜꓲꓼ ꓢꓷꓸ ꓠꓲꓹ ꓥ ꓟꓲ ꓪꓴ-ꓢ ꓡꓰ ꓗꓷ ꓡ ꓢꓲ ꓠꓬꓲ ꓣꓳ ꓔꓲ ꓦꓲ ꓢꓲ ꓡ ꓞꓳ ꓠꓯꓸ ꓘꓴ ꓗꓪ ꓥ ꓟꓲ ꓟꓬꓽ ꓠꓬꓲ ꓐꓶꓸ ꓠꓬꓲ ꓪꓴ ꓡ ꓫꓵꓽ ꓚꓱꓹ ꓔꓯ ꓗꓪ ꓣꓳ ꓞꓰ ꓕꓴ ꓐ ꓡ ꓥꓳ꓿ ꓠ ꓡꓳ ꓘꓳ ꓙꓽ ꓢꓴ ꓠꓲꓹ ꓠꓹ ꓟ ꓮꓽ ꓐꓽ ꓟ ꓬꓲꓼ ꓤ ꓠꓬꓲ ꓤ ꓐꓴ ꓔꓯ ꓮꓽ ꓘꓶꓻ ꓫꓸ ꓟꓳ ꓪ꓿